ᱞᱟᱜᱟ ᱪᱟᱵᱟ ᱛᱮᱱᱟᱧ ᱥᱮᱱᱚᱜ ᱠᱟᱱ ᱫᱟᱭ ᱛᱮᱱᱮ, ᱢᱟᱭᱟᱝ ᱠᱚᱢᱤᱱ ᱞᱟᱜᱟᱧ ᱛᱮᱱᱮ ᱫᱟᱜ ᱡᱟᱯᱟᱜ ᱛᱮ ᱦᱩᱡᱩᱜ᱾ ᱱᱤᱢᱤᱱ ᱚᱵᱚᱥᱛᱟ ᱨᱮ ᱢᱮᱱᱟᱜ ᱞᱮᱭᱟ᱾ ᱦᱚᱱ ᱠᱚ ᱜᱟᱬᱟ ᱠᱚ ᱱᱟ ᱫᱚ ᱥᱠᱩᱞ ᱠᱚᱨᱮ ᱢᱮᱱᱟᱜ ᱠᱚ, ᱠᱩᱱᱟᱛᱮ ᱫᱟᱜ ᱞᱮ ᱱᱟᱢᱮ, ᱟᱞᱮ ᱥᱟᱱᱤᱝ ᱛᱮ ᱞᱮ ᱫᱩᱯᱤᱞ ᱛᱮᱱᱮ ᱫᱟᱜ᱾ 1 ᱠᱤᱞᱳᱢᱤᱴᱟᱨ ᱦᱩᱨᱟ ᱞᱮ ᱫᱩᱯᱤᱞ ᱛᱟᱱᱟ᱾ ᱮᱱ ᱫᱚᱞᱮ ᱡᱟᱹᱨᱤ ᱪᱟᱵᱟ ᱛᱟᱱᱟ᱾ ᱤᱱᱟᱹ ᱟᱞᱮ ᱪᱤᱠᱟᱹᱱᱮᱱᱟ? ᱫᱟᱜ ᱚᱡᱩᱨᱟ ᱫᱟᱜ ᱞᱮ ᱡᱚᱢ ᱛᱟᱱᱟ᱾ ᱮᱸᱰᱮ ᱞᱮ ᱩᱲᱟᱱ ᱛᱟᱱᱟᱞᱮ, ᱟᱵᱩᱝᱮᱱ ᱛᱟᱱᱟᱞᱮ, ᱩᱨᱤ ᱢᱮᱨᱚᱢ ᱥᱚᱵᱮᱱ ᱠᱚ ᱡᱚᱢᱮ ᱛᱟᱱ ᱱᱩᱭ ᱛᱮᱱ᱾ ᱮᱱ ᱫᱟᱜ ᱜᱮᱞᱮ ᱡᱚᱢ ᱛᱟᱱᱟ ᱟᱞᱮ᱾ ᱡᱤᱥᱩ ᱢᱩᱥᱠᱤᱞ ᱜᱮᱞᱮ ᱟᱫᱟᱭ ᱛᱟᱱᱟ ᱫᱟᱜ᱾ ᱥᱤᱛᱩᱝ ᱫᱤᱱ ᱟᱹᱣᱨᱤ ᱥᱮᱴᱮᱨᱚᱜ ᱨᱮᱜᱮ ᱫᱟᱜ ᱨᱮᱭᱟᱜ ᱥᱚᱢᱚᱥᱥᱟ ᱧᱮᱞ ᱟᱠᱟᱱᱟ᱾ ᱟᱨ ᱱᱚᱣᱟ ᱥᱚᱢᱚᱥᱥᱟ ᱠᱚᱫᱚ ᱡᱟᱹᱥᱛᱤ ᱠᱟᱭᱛᱮ ᱟᱹᱫᱤᱵᱟᱹᱥᱤ ᱮᱨᱤᱭᱟ ᱨᱮᱜᱮ ᱧᱮᱞᱚᱜᱚᱜᱼᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱭᱟᱜ ᱴᱷᱟᱹᱠᱩᱨᱢᱩᱸᱰᱟᱹ ᱯᱚᱧᱪᱟᱭᱮᱛ, ᱡᱟᱦᱟᱸ ᱫᱚ ᱴᱷᱟᱹᱠᱩᱨᱢᱩᱸᱰᱟᱹ ᱵᱞᱚᱠ ᱠᱷᱚᱱ 2 ᱠᱤᱞᱳᱢᱤᱴᱟᱨ ᱥᱟᱺᱜᱤᱧ ᱨᱮ ᱟᱹᱛᱩ ᱢᱮᱱᱟᱜᱼᱟ᱾ ᱡᱟᱢᱱᱟᱲᱤᱭᱟᱹ ᱟᱹᱛᱩ ᱨᱮᱱᱟᱝ ᱵᱚᱱᱫᱷᱚᱥᱟᱭ᱾ ᱱᱚᱣᱟ ᱵᱚᱱᱫᱷᱚᱥᱟᱭ ᱨᱮ 20-25 ᱚᱲᱟᱜ ᱢᱮᱱᱟᱜ ᱠᱚᱣᱟ, ᱡᱟᱦᱟᱸ ᱨᱮ ᱪᱮ ᱢᱤᱫᱴᱟᱝ ᱴᱮᱠᱚᱡ ᱛᱟᱦᱮᱸ ᱠᱟᱱᱟ, ᱚᱱᱟ ᱴᱮᱠᱚᱡ ᱱᱤᱛ ᱫᱟᱜ ᱦᱚᱸ ᱵᱟᱝ ᱚᱰᱚᱠᱚᱜ ᱠᱟᱱᱟ, ᱡᱟᱦᱟᱸ ᱠᱷᱟᱹᱛᱤᱨ ᱛᱮ 1 ᱠᱤᱞᱳᱢᱤᱴᱟᱨ ᱥᱟᱺᱜᱤᱧ ᱵᱟᱹᱫᱽ ᱴᱟᱺᱰᱤ ᱨᱮ ᱡᱟᱦᱟᱸ ᱰᱟᱹᱰᱤ ᱠᱩᱧ ᱫᱟᱜ ᱢᱮᱱᱟᱜᱼᱟ, ᱚᱱᱟ ᱰᱟᱹᱰᱤ ᱠᱩᱧ ᱨᱮᱭᱟᱜ ᱫᱟᱜ ᱧᱩ ᱞᱟᱹᱜᱤᱫ ᱠᱚ ᱵᱚᱲᱦᱮᱜ ᱠᱟᱱᱟ᱾ ᱟᱨ ᱚᱱᱟ ᱰᱟᱹᱰᱤ ᱠᱩᱧ ᱨᱮᱭᱟᱜ ᱫᱟᱜ ᱚᱱᱠᱟ ᱧᱮᱞᱚᱜ ᱠᱟᱱᱟ ᱪᱮ ᱧᱩ ᱪᱮ ᱡᱚᱢ ᱞᱟᱹᱜᱤᱫ ᱫᱚ ᱵᱟᱝ ᱞᱮᱠᱟᱱ ᱫᱟᱜ ᱠᱟᱱᱟ, ᱡᱟᱦᱟᱸ ᱨᱮ ᱪᱮ ᱧᱩᱭᱮᱫ ᱠᱷᱟᱱ ᱠᱚ, ᱚᱱᱟ ᱛᱮᱠᱚ ᱫᱟᱠᱟ ᱩᱛᱩ ᱠᱚ ᱪᱚᱸᱫᱟᱭᱮᱫ ᱠᱷᱟᱱ ᱜᱤᱫᱽᱨᱟᱹ ᱦᱚᱸᱠᱚ ᱨᱩᱣᱟᱹ ᱦᱟᱹᱥᱩᱜ ᱠᱟᱱᱟ ᱢᱮᱱᱛᱮ ᱦᱚᱸᱠᱚ ᱞᱟᱹᱭ ᱦᱚᱪᱚ ᱟᱠᱟᱫᱼᱟ᱾ ᱦᱚᱱ ᱠᱚ ᱵᱩᱜᱤ ᱛᱮᱠᱚ ᱫᱩᱨᱵᱚᱲᱚ ᱟᱠᱟᱱᱟ ᱠᱚ᱾ ᱟᱞᱮ ᱛᱟᱨᱟ ᱯᱚᱭᱥᱟ ᱵᱟᱹᱱᱩᱜᱼᱟ, ᱴᱟᱠᱟ ᱵᱟᱹᱱᱩᱜᱼᱟ, ᱠᱳᱱᱳ ᱛᱮᱞᱮ ᱱᱟᱢᱮᱭᱟ ᱦᱟᱹᱥᱩ ᱛᱮᱱ ᱠᱚ᱾ ᱤᱱᱟᱹ ᱢᱮᱱᱛᱮ ᱟᱞᱮ ᱱᱚᱝ ᱫᱟᱜ ᱜᱮᱞᱮ ᱫᱚᱨᱠᱟᱨ ᱠᱟᱱᱟ᱾ ᱪᱤᱞᱤ ᱠᱟᱛᱮ ᱟᱞᱮ ᱫᱟᱜ ᱞᱮ ᱱᱟᱢᱮᱭᱟ, ᱤᱱᱟᱹ ᱮᱱᱟ ᱢᱤᱫᱴᱟᱝ ᱢᱟᱨᱟᱝ ᱠᱟᱡᱤ ᱵᱟᱜ ᱠᱟᱱᱟ᱾ ᱟᱨ ᱱᱚᱣᱟ ᱫᱟᱜ ᱨᱮ, ᱰᱟᱹᱰᱤ ᱠᱩᱧ ᱫᱟᱜ ᱨᱮ ᱟᱠᱚ ᱫᱟᱜ ᱟᱹᱜᱩ, ᱧᱩ ᱫᱟᱜ, ᱡᱚᱢ ᱫᱟᱜ ᱠᱚ ᱟᱹᱜᱩ ᱥᱟᱶ ᱥᱟᱶᱛᱮ ᱚᱱᱟ ᱰᱟᱹᱰᱤ ᱨᱮ ᱰᱟᱹᱝᱨᱤ ᱢᱮᱨᱚᱢ ᱦᱚᱸ ᱫᱟᱜ ᱠᱚ ᱧᱩᱭᱮᱫᱼᱟ᱾ ᱟᱨ ᱜᱟᱹᱦᱤᱨ ᱜᱮ ᱠᱷᱟᱹᱛᱤᱨ ᱚᱠᱟ ᱦᱤᱞᱳᱜ ᱪᱚᱝ ᱰᱟᱹᱝᱨᱤ ᱪᱟᱹᱰᱩᱜ ᱠᱟᱱᱟ ᱠᱚ, ᱚᱠᱟ ᱦᱤᱞᱳᱜ ᱢᱮᱨᱚᱢ ᱠᱚ ᱪᱟᱹᱰᱩᱜ ᱠᱟᱱᱟ, ᱟᱨ ᱚᱱᱟ ᱫᱟᱜ ᱜᱮᱠᱚ ᱧᱩᱭᱮᱫᱼᱟ ᱢᱮᱱᱛᱮ ᱟᱹᱛᱩ ᱦᱚᱲ ᱠᱚ ᱞᱟᱹᱭ ᱦᱚᱪᱚ ᱟᱠᱟᱫᱼᱟ᱾ ᱱᱚᱣᱟ ᱤᱫᱤ ᱠᱟᱛᱮᱫ ᱟᱭᱢᱟ ᱫᱷᱟᱣ ᱵᱞᱚᱠ ᱯᱨᱚᱥᱟᱥᱚᱱ, ᱴᱷᱟᱹᱠᱩᱨᱢᱩᱸᱰᱟᱹ ᱥᱚᱨᱯᱚᱧᱪ ᱠᱚ ᱞᱟᱹᱭ ᱟᱠᱟᱫ ᱨᱮᱦᱚᱸ ᱱᱤᱛ ᱫᱷᱟᱹᱨᱤᱡ ᱦᱚᱸ ᱚᱱᱟ ᱨᱮᱭᱟᱜ ᱪᱮᱫ ᱥᱚᱢᱚᱥᱥᱟ ᱥᱚᱢᱟᱫᱷᱟᱱ ᱞᱟᱹᱜᱤᱫ ᱵᱟᱝ ᱮ ᱴᱷᱟᱹᱣᱠᱟᱹ ᱟᱠᱟᱫᱼᱟ ᱪᱮ ᱟᱡ ᱧᱩ ᱫᱟᱜ ᱟᱹᱣᱨᱤ ᱥᱩᱵᱤᱫᱷᱟ ᱠᱚ ᱵᱷᱳᱨ ᱴᱮᱝᱠᱚᱨ ᱛᱮ ᱧᱩ ᱫᱟᱜ ᱦᱚᱸ ᱵᱟᱝ ᱮ ᱟᱹᱜᱩ ᱥᱮᱴᱮᱨ ᱟᱠᱚ ᱠᱟᱱᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱧᱩᱛᱩᱢ ᱫᱚ ᱵᱟᱭᱱᱟ ᱢᱤᱱᱚᱛᱤ ᱵᱟᱸᱫᱤ᱾ ᱟᱞᱮ ᱟᱹᱛᱩ ᱵᱟᱭᱱᱟ ᱡᱟᱢᱱᱟᱲᱤ ᱵᱟᱸᱫᱟᱥᱟᱭ᱾ ᱟᱫᱚ ᱫᱟᱜ ᱨᱮᱞᱮ ᱚᱥᱩᱵᱤᱫᱷᱟ ᱠᱟᱱᱟ᱾ ᱮᱥᱳᱥᱤᱭᱮᱥᱚᱱ ᱱᱮ ᱯᱤ ᱛᱟᱞᱟᱭ ᱛᱮ ᱫᱟᱜ ᱞᱮ ᱤᱫᱤ ᱛᱟᱱᱟ᱾ ᱮᱱᱫᱟ ᱩᱨᱤᱡ ᱢᱮᱨᱚᱢ ᱠᱚ ᱱᱩᱭ ᱛᱮ, ᱮᱱᱫᱟ ᱱᱩᱭ ᱛᱮᱱ ᱫᱚᱞᱮ ᱟᱞᱮ ᱦᱚᱲᱢᱚ ᱠᱚᱞᱮ ᱠᱷᱟᱨᱟᱯᱚᱜ ᱛᱟᱱᱟ, ᱦᱚᱲ ᱠᱚ ᱠᱚ ᱦᱟᱹᱥᱩᱜ ᱛᱟᱱᱟ, ᱜᱟᱣᱚᱜ ᱛᱟᱱᱟ ᱠᱚ᱾ ᱩᱨᱤᱡ ᱢᱮᱥᱤᱱ ᱢᱮ ᱠᱟᱸᱡᱩᱞ ᱱᱟ, ᱮᱱᱟ ᱜᱮᱞᱮ ᱱᱩᱭ ᱛᱮ, ᱮᱱᱟ ᱜᱮᱞᱮ ᱤᱫᱤ ᱛᱟᱱᱟ, ᱚᱣᱟᱜ ᱛᱮ ᱢᱟᱹᱰᱤ ᱛᱮ ᱞᱮᱱᱟ ᱛᱮᱜᱮ᱾ ᱚᱣᱟᱜ ᱛᱮ ᱛᱤᱢᱤᱱ ᱥᱟᱺᱜᱤᱧ ᱢᱮᱱᱟᱜ ᱱᱤᱭᱟᱹ ᱫᱚ? 1 ᱠᱤᱞᱳᱢᱤᱴᱟᱨ ᱢᱮᱱᱟᱜᱼᱟ᱾ 1 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱦᱮᱸ᱾ ᱟᱨ ᱟᱹᱛᱩ ᱨᱮ ᱱᱚᱲᱠᱚ ᱠᱚ ᱢᱮᱱᱟᱜᱼᱟ ᱪᱮᱠᱟ? ᱱᱚᱲᱠᱚ ᱢᱮᱱᱟᱜᱼᱟ, ᱢᱤᱫ ᱫᱚ ᱠᱟ ᱚᱞ ᱛᱟᱱᱟ ᱫᱟᱜ ᱮᱱᱟ ᱫᱚ᱾ ᱱᱤᱱ ᱵᱤᱥᱚᱭ ᱛᱮ ᱥᱚᱨᱯᱚᱧᱪ ᱯᱮ ᱠᱟᱡᱤ ᱞᱮᱜᱼᱟ ᱪᱮ ᱵᱤᱰᱤᱳ ᱯᱮ ᱠᱟᱡᱤ ᱞᱮᱜᱼᱟ ᱪᱮᱠᱟ? ᱦᱚᱸ, ᱠᱟᱡᱤ ᱞᱮᱜᱼᱟ ᱞᱮ ᱚᱱᱟ ᱠᱚᱫᱚ᱾ ᱨᱟᱞᱮ ᱞᱮᱫᱟ ᱞᱮ᱾ ᱠᱟ ᱦᱚᱵᱟ ᱠᱟᱱᱟ ᱱᱤᱱ? ᱠᱟ ᱦᱚᱵᱟ ᱠᱟᱱᱟ᱾ ᱫᱟᱜ ᱠᱚ ᱟᱹᱜᱩ ᱞᱮᱭᱟ ᱵᱟᱨᱥᱤᱧ ᱜᱮ᱾ ᱫᱟᱜ ᱠᱚ ᱟᱹᱜᱩ ᱞᱮᱭᱟ ᱵᱟᱨᱥᱤᱧ, ᱢᱮᱥᱤᱱ ᱠᱚ ᱟᱹᱜᱩ ᱞᱮᱭᱟ, ᱟᱫᱚ ᱠᱟᱠᱚ ᱟᱹᱜᱩ ᱞᱮᱭᱟ᱾ ᱚᱱᱟ ᱜᱮ ᱵᱚᱲᱟ ᱫᱟᱜ ᱜᱮᱞᱮ ᱱᱩᱭ᱾ ᱱᱩᱭ ᱚᱱᱟ ᱛᱮᱜᱮ ᱢᱮᱱᱛᱮ ᱠᱟᱡᱤ᱾ ᱢᱟᱹᱰᱤ ᱜᱮᱞᱮ ᱩᱛᱩᱭ ᱞᱮ ᱚᱱᱟ ᱛᱮᱜᱮ᱾ ᱱᱤᱭᱟᱹ ᱫᱚ ᱚᱠᱚᱭᱟᱜ? ᱟᱢ ᱠᱤ ᱱᱟᱱᱟ ᱫᱩᱯᱤᱞᱮᱢ? ᱟᱪᱪᱷᱟᱧ ᱵᱩᱨᱮ ᱢᱮᱭᱟ, ᱦᱚᱸ᱾ ᱦᱩᱭᱩᱜ ᱵᱟᱝ, ᱟᱞᱮ ᱚᱱᱟ ᱦᱚᱸᱞᱮ ᱯᱟᱲᱟᱣ ᱠᱟᱱᱟ ᱛᱚ ᱚᱱᱠᱟ ᱜᱮ ᱦᱩᱭᱩᱜᱼᱟ᱾